ꓬꓰ-ꓢꓴ ꓙꓲ-ꓢꓴ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪꓸ ꓧꓪ꓿ ꓮ ꓟꓶ ꓗꓪ ꓠꓬ ꓠꓬꓲ ꓠꓬꓲ ꓟ ꓢꓲ ꓫꓬ ꓕꓳ ꓶ ꓥ ꓟ ꓬꓳ-ꓦ ꓕꓳ ꓶ 2 ꓕꓱ 13 ꓝꓲ ꓗꓪ ꓐꓰ 22 ꓝꓲ ꓗꓪ ꓞꓲ ꓟ ꓢꓲ ꓫꓬ ꓕꓳ ꓶ ꓔꓯ ꓱꓽ ꓟ ꓖꓶ ꓩꓴ ꓡ ꓥꓳ꓿ ꓖꓳ ꓕꓯ ꓬꓴ-ꓔ ꓡ ꓞꓳ ꓦꓲ ꓘꓳ ꓑꓮꓲ ꓠꓶꓽ ꓡ ꓠꓬꓲ ꓬꓰ-ꓢꓴ ꓠꓬ ꓙꓱ-ꓣꓴ-ꓢ-ꓡꓱ ꓗꓪ ꓔꓯ ꓙꓰˍ ꓡꓳ꓿ ꓢꓲ ꓫꓬ ꓦꓲ ꓗꓪ ꓮꓸ ꓠꓬꓲˍ ꓐꓰ ꓮ ꓣꓳˍ ꓐꓰ ꓓꓵꓽ ꓑꓶꓸ ꓪꓴꓽ ꓢꓴˍ ꓐꓰ ꓒꓴ ꓑ ꓢꓴ ꓠꓬ ꓠꓬꓲ ꓠꓸ ꓔꓬ ꓟ ꓔꓯ ꓬꓲ ꓟꓳꓻˍ ꓡꓳ꓿ ꓬꓲ ꓠꓬ ꓦꓲ ꓚ ꓡꓰ ꓒꓲꓹ ꓓꓴ ꓕꓲ ꓟ ꓫꓸ ꓢꓲ ꓬꓲ ꓪꓽ ꓮꓸ ꓙꓵˍ ꓐꓰ ꓮ ꓣꓳˍ ꓐꓰ ꓮꓸ ꓠꓬꓲ ꓮꓽ ꓙꓵ ꓔꓯ ꓢꓲ ꓫꓬ ꓦꓲ ꓗꓪ ꓐꓰ ꓗꓹ ꓔꓳ ꓗꓷˍ ꓡꓳ꓿ ꓒꓴ ꓑ ꓢꓴ ꓒꓴˍ ꓟꓲ ꓣꓳ ꓧꓳꓸ ꓗꓷ ꓢꓲ ꓬꓲ ꓪꓽ ꓢ ꓡ ꓟꓲ ꓥ ꓦ ꓗꓷˍ ꓡꓳ꓿ ꓮꓸ ꓖꓴ ꓪꓴꓽ ꓢꓴ ꓐꓴ ꓔꓯˍ ꓟꓲ ꓕꓱ ꓡꓱ ꓡꓳ ꓫꓵꓽ ꓕꓱ ꓗꓪ ꓐꓰ ꓔꓯꓹ ꓙꓰ ꓥꓪ ꓐꓹ ꓐ ꓦꓲ ꓔꓯ ꓠꓬ ꓠꓴ ꓪꓽ ꓶꓻ ꓡꓯꓼ ꓟꓳꓻ ꓖꓴ ꓗꓷ ꓡꓰ ꓝꓲ ꓟꓽ ꓓ ꓐꓯ ꓡꓳ꓿ ꓖꓳ ꓕꓯ ꓬꓲ ꓛꓳꓽ ꓒꓯꓹ ꓐꓴ ꓠꓬ ꓕꓳ ꓶ ꓗꓪ ꓠꓴ ꓦꓲ ꓐꓱ ꓶ ꓠꓲꓹ ꓟ ꓡꓱˍ ꓟ ꓡꓰ ꓥꓪ ꓔꓯ ꓖꓴ ꓓꓵꓽ ꓡꓰˍ ꓥꓳ ꓐꓰ ꓐꓳ ꓔ ꓟ ꓔꓯ ꓓꓵꓽ ꓙꓽ ꓛꓲ ꓡ ꓡꓳ꓿ ꓖꓳ ꓡꓱ ꓠꓬꓲ ꓬꓴ-ꓔ ꓡ ꓞꓳ ꓡꓰ ꓬꓲ ꓔꓯ ꓠꓴ ꓕꓱ ꓟꓬ ꓙꓰ ꓬꓰ ꓠꓹ ꓟ ꓙꓴ ꓪꓽ ꓙꓳˍ ꓟ ꓥꓪ ꓠꓴꓽ ꓢꓷꓸ ꓡꓰ ꓠꓹ ꓟ ꓮꓸ ꓫꓵ ꓓꓵꓽ ꓙꓽ ꓟꓶ ꓓꓴ ꓟꓬꓱꓽ ꓬꓲꓻ ꓟꓳꓸ ꓖꓶˍ ꓐꓯ ꓡ ꓐꓯ ꓡꓳ꓿ ꓬꓰ-ꓢꓴ ꓡꓰ ꓬꓲ ꓪꓽ ꓔꓯ ꓢꓲ ꓫꓬ ꓦꓲ ꓕꓱ ꓟ ꓒꓬꓹ ꓗꓷ ꓢꓲ ꓢ ꓠꓬꓲ ꓟ ꓠꓯꓸ ꓗꓪ ꓥꓪ ꓫꓬꓹ ꓔꓳ ꓗꓷˍ ꓥꓳ ꓐꓯ ꓖꓶˍ ꓡꓳ꓿ ꓖꓳ ꓡꓱ ꓠꓬꓲ ꓬꓴ-ꓔ ꓡ ꓞꓳ ꓡꓰ ꓢꓲ ꓫꓬ ꓦꓲ ꓕꓱ ꓟ ꓠꓬ 40 ꓞꓳ ꓘꓳꓼ ꓫꓬꓹ ꓗꓷ ꓕꓯ ꓢꓲ ꓫꓬꓹ ꓓꓳ ꓡꓰˍ ꓟ ꓥꓳ꓿ ꓠꓴ ꓠꓽ ꓮ ꓡꓲ ꓐꓰ ꓢ ꓠꓬꓲ ꓟ ꓠꓯꓸ ꓗꓪ ꓫꓬꓹ ꓔꓳ ꓗꓷˍ ꓐꓯ ꓡ ꓐꓯ ꓡꓳ꓿ ꓖꓳ ꓡꓱ ꓥ ꓟꓲ ꓬꓲ ꓐꓯ ꓟ ꓢꓲ ꓫꓬ ꓦꓲ ꓠꓬ ꓬꓲ ꓖꓳ ꓓꓴ ꓔꓯ ꓐꓯ ꓟ ꓥ ꓡꓳ꓿ ꓬꓲ ꓔꓯ ꓫꓵꓻ ꓗꓪ ꓐꓰ ꓢꓯꓼ ꓬꓲ ꓡ ꓝꓲˍ ꓕꓯ ꓬꓲ ꓛꓳꓽ ꓒꓯꓹ ꓐꓴ ꓠꓬ ꓬꓲ ꓐꓯ ꓘꓶ ꓕꓱ ꓟ ꓔꓯ ꓓꓵꓽ ꓙꓽ ꓛꓲ ꓡ ꓢꓲ ꓢꓲ ꓫꓬ ꓕꓳ ꓶˍ ꓐꓰ ꓬꓰ-ꓢꓴ ꓡꓰ ꓐꓯ ꓗꓷ ꓟ ꓔꓯ ꓬꓲ ꓪꓽ ꓙꓱˍ ꓡꓳ꓿